ꓡꓴꓽ ꓘꓹ ꯊꓳ 90 ꓕꓱ 10 ꓗꓪ ꓐꓰ 9 ꓗꓪ ꓛꓲ꓿ ꓕꓱ ꓟꓬ ꓫꓵꓽ ꓗꓸ ꓠꓯ ꓬꓰ-ꓢꓴ ꓡꓰ ꓠꓱꓸ ꓐꓯꓼ 70 ꓣꓳ ꓢꓲ ꓚꓲ ꓗꓷ ꓢꓲ ꓬꓲ ꓚꓲ ꓛꓰ ꓙꓲˍ ꓐꓰ ꓬꓲ ꓟꓸ ꓟꓴ ꓕꓲ ꓡꓳ ꓒꓱ ꓡꓰ ꓕꓲ ꓡꓳ ꓒꓱ ꓗꓪ ꓬꓲ ꓪꓽ ꓔꓯ ꓠꓬꓲ ꓣꓳ ꓠꓬꓲ ꓣꓳ ꓐꓰ ꓬꓲ ꓟꓲꓽ ꓕꓲ ꓢꓲ ꓜꓲꓽ ꓩꓴ ꓗꓷˍ ꓡꓳ꓿ ꓬꓲ ꓠꓬ ꓬꓲ ꓪꓽ ꓔꓯ ꓫꓸ ꓠꓯꓹ ꓟ ꓤ ꓪꓴꓽ ꓡꓳ ꓠꓬ ꓚꓵ ꓚꓵ ꓟꓬꓽ ꓡꓳ꓿ ꓖꓳ ꓡꓱ ꓥ ꓟꓲ ꓟꓬꓱꓽ ꓬꓰ-ꓢꓴ ꓠꓽ ꓠꓲꓹ ꓡꓳ꓿ ꓖꓳ ꓡꓱ ꓠꓬꓲ ꓤ ꓫꓸ ꓢꓲ ꓒ ꓡꓰ ꓤ ꓪꓴꓽ ꓡꓳ ꓫꓸ ꓢꓴ ꓜꓲꓽ ꓩꓴ ꓗꓷ ꓠꓹ ꓟ ꓬꓲ ꓔꓯ ꓓꓰꓽ ꓠꓴ ꓪꓽ ꓙꓬ ꓠꓹ ꓠꓹ ꓪꓰ ꓕꓳ ꓢꓴ ꓗꓳ ꓡꓳ ꓗꓪ ꓮ ꓣꓳ ꓤ ꓔꓯ ꓜꓲꓽ ꓩꓴ ꓟ ꓡꓰ ꓐꓰ ꓥꓪ ꓡꓰ ꓠꓴ ꓪꓽ ꓔꓯ ꓜꓲꓽ ꓩꓴ ꓗꓷ ꓟ ꓥ ꓡꓳ꓿ ꓠꓴ ꓪꓽ ꓠꓬ ꓩꓴ ꓗꓷ ꓓꓴ ꓕꓽ ꓔꓯ ꓡꓯꓼ ꓔꓲꓸ ꓟꓲ ꓛꓲ ꓠꓲꓹ ꓟꓲ ꓕꓽ ꓔꓯ ꓙ ꓖꓴ ꓗꓪ ꓮꓽ ꓟ ꓔꓯ ꓟꓲ ꓩꓴ ꓗꓹ ꓕꓽ ꓬꓰ꓿ ꓮ ꓡꓲ ꓕꓲ ꓦꓲ ꓗꓪ ꓓꓴ ꓡꓰ ꓟꓲ ꓖꓳ ꓕꓲ ꓦꓲ ꓗꓪ ꓢꓲ ꓡꓲ ꓟ ꓙꓳ ꓝꓲ ꓐꓰ ꓧꓶꓸ ꓕꓲ ꓐꓰ ꓖꓶ꓿ ꓖꓳ ꓡꓱ ꓢꓲ ꓢꓲ ꓡꓲ ꓟ ꓟꓶ ꓒꓴ ꓢꓴ ꓖꓳ ꓗꓪ ꓔꓬ ꓠꓬ ꓠꓴ ꓪꓽ ꓓꓰꓽ ꓟ ꓢꓲ ꓡꓲ ꓟ ꓠꓬ ꓖꓳ ꓕꓲ ꓦꓲ ꓗꓪ ꓬꓲꓼ ꓡ ꓥꓳ꓿ ꓟꓽ ꓥ ꓠꓬ ꓠꓴ ꓪꓽ ꓔꓯ ꓚꓱꓹ ꓬꓲꓼ ꓡ ꓥꓳ꓿ ꓖꓳ ꓕꓲ ꓦꓲ ꓗꓪ ꓔꓬ ꓢꓲ ꓬꓲ ꓪꓽ ꓡꓰ ꓮꓸ ꓫꓵ ꓖꓶ ꓡ ꓠꓬ ꓖꓳ ꓫꓵꓽ ꓤ ꓮ ꓡꓲ ꓐꓰ ꓠꓬ ꓪꓰ ꓤ ꓠꓬ ꓪꓽ ꓒꓴ ꓟꓶ ꓒꓴ ꓡꓳ꓿ ꓕꓱ ꓕꓲ ꓦꓲ ꓗꓪ ꓐꓰ ꓖꓳ ꓕꓲ ꓦꓲ ꓗꓪ ꓕꓽ ꓛꓲ ꓙꓰ꓿ ꓮ ꓡꓲ ꓕꓲ ꓡꓳ ꓒꓱ ꓗꓪ ꓓꓴ ꓙꓰ ꓟꓲ ꓬꓲ ꓪꓽ ꓡꓰ ꓠꓴ ꓪꓽ ꓔꓯ ꓘꓳ ꓣꓴ ꓢꓲ ꓮꓸ ꓫꓵ ꓖꓶ ꓡ ꓠꓬ ꓖꓳ ꓫꓵꓽ ꓤ꓿ ꓖꓳ ꓗꓪ ꓟ ꓞꓳ ꓠꓹ ꓔꓯ ꓫꓬꓹ ꓖꓶ ꓢꓲ ꓪꓴ-ꓢ ꓗꓴꓷꓼ ꓠꓬ ꓠꓴ ꓪꓽ ꓔꓯ ꓠꓶꓽ ꓡꓳ ꓐꓰ ꓖꓶ꓿ ꓠꓬꓲ ꓠꓬꓲ ꓟ ꓢꓲ ꓫꓬ ꓕꓳ ꓢꓲ ꓗꓪ ꓐꓰ ꓢꓲ ꓒ ꓬꓰ-ꓢꓴ ꓡꓰ ꓬꓲ ꓛꓳꓽ ꓒꓰꓹ ꓐꓴ ꓔꓯ ꓠꓬꓲ ꓣꓳ ꓠꓬꓲ ꓣꓳ ꓐꓰ ꓥꓳ ꓕꓲ ꓡꓳ ꓒꓱ ꓡꓰ ꓕꓲ ꓡꓳ ꓒꓱ ꓗꓪ ꓜꓲ ꓩꓴ ꓗꓷ ꓟ ꓥ ꓡꓳ꓿ ꓢꓲ ꓒ ꓬꓰ-ꓢꓴ ꓡꓰ ꓮꓸ ꓫꓵ ꓐꓶ ꓓꓴ ꓠꓬꓲ ꓣꓳ ꓠꓬꓲ ꓣꓳ ꓜꓲ ꓩꓴ ꓗꓷ ꓡ꓿ ꓬꓲ ꓪꓽ ꓪꓴ-ꓢ ꓶꓻ ꓓꓳ ꓫꓵ ꓓꓳ ꓚ ꓒꓬꓱ ꓟ ꓗꓪ ꓟꓬꓽ ꓠꓬꓲ ꓛꓱ ꓓꓳ ꓠꓹ ꓟ ꓟꓬꓽ ꓠꓬꓲ ꓢ ꓡꓰ ꓠꓹ ꓟ ꓥ ꓡꓳ꓿ ꓕꓱ ꓡꓱ ꓪꓴ-ꓢ ꓶꓻ ꓓꓳ ꓫꓵ ꓓꓳ ꓚ ꓒꓬꓱ ꓠꓹ ꓟ ꓠꓬ ꓟꓽ ꓢ ꓟ ꓢꓲ ꓒ ꓬꓰ-ꓢꓴ ꓢꓷꓸ ꓡꓳ꓿ ꓖꓳ ꓟ ꓑꓶꓸ ꓓꓴ ꓘꓶꓻ ꓡꓶꓽ ꓗ ꓔ ꓓꓴ ꓫꓸ ꓓꓴ ꓔꓳꓹ ꓜꓳꓽ ꓡ ꓕꓯ ꓕꓲ ꓣꓳ ꓐꓰ ꓕꓲ ꓣꓳ ꓬꓲꓻ ꓙ ꓔꓳꓹ ꓙ ꓡꓰ ꓘꓳ ꓢꓲ ꓕꓲ ꓠꓲꓹ ꓕꓲ ꓪꓽ ꓬꓰ ꓠꓹ ꓟ ꓐꓱ ꓶ ꓜꓲ ꓩꓴ ꓗꓷ ꓟ ꓥ ꓡꓳ꓿ ꓣꓳ ꓠꓬ ꓮꓸ ꓫꓵ ꓑꓶꓸ ꓓꓴ ꓟꓲ ꓠꓯ ꓗꓪ ꓔꓬ ꓟ ꓥ ꓡ ꓐꓰ ꓕꓲ ꓧꓪ ꓧꓪ ꓠꓽ ꓠꓬꓲ ꓓꓴ ꓙꓳ ꓡꓳ꓿ ꓣꓳ ꓕꓲ ꓣꓳ ꓡꓰ ꓥ ꓡ ꓐꓰ ꓓꓴ ꓙ ꓠꓬꓲ ꓗꓪ ꓡꓳ꓿ ꓣꓳ ꓕꓱ ꓟꓲ ꓠꓯ ꓗꓪ ꓔꓬ ꓟ ꓠꓬ ꓣꓳ ꓛꓳ ꓒꓯꓹ ꓠꓴ ꓛꓳ ꓕꓲ ꓛꓳ ꓐꓴ ꓔꓯ ꓬꓲꓻ ꓙ ꓔꓳꓹ ꓙ ꓠꓹ ꓟ ꓥ ꓡꓳ꓿ ꓪꓴ-ꓢ ꓓꓳ ꓫꓵ ꓓꓳ ꓟꓬꓽ ꓠꓬꓲ ꓛꓱ ꓑꓶ ꓠꓹ ꓟ ꓥ ꓡꓳ꓿ ꓣꓳ ꓠꓬ ꓠꓬꓲꓸ ꓠꓬꓲ ꓘꓴ ꓢꓲ ꓢꓴ ꓗꓪ ꓕꓲ ꓛꓲ ꓛꓱ ꓗꓪ ꓐꓰ ꓐꓹ ꓟ ꓥ ꓡꓳ꓿ ꓕꓲ ꓚꓱ ꓚꓱ ꓗꓪ ꓐꓰ ꓘꓴ ꓜꓲ ꓞꓳ ꓗꓪ ꓪꓴ-ꓢ ꓟꓬꓱꓽ ꓟꓰ ꓔꓬ ꓟ ꓥ ꓡꓳ꓿ ꓞꓳ ꓡꓰ ꓕꓲ ꓒꓳꓹ ꓗꓪ ꓮꓽ ꓐ ꓜꓴ ꓗꓪ ꓐꓰ ꓮꓽ ꓟ ꓜꓴ ꓗꓪ ꓐꓰ ꓥ ꓡꓳ꓿ ꓖꓳ ꓡꓱ ꓥ ꓟꓲ ꓪꓴ-ꓢ ꓬꓲ ꓠꓲꓹ ꓡꓶꓽ ꓠꓬ ꓪꓴ-ꓢ ꓟꓬꓱꓽ ꓟꓯꓻ ꓟ ꓗꓪ ꓘꓶꓻ ꓡꓶꓽ ꓗ ꓔ ꓓꓴ ꓮꓽ ꓟꓬꓹ ꓐꓰ ꓔꓳꓹ ꓜꓳꓽ ꓡ ꓥꓳ꓿ ꓕꓱ ꓡꓱ ꓔꓳꓹ ꓜꓳꓽ ꓡ ꓟ ꓚꓱ ꓗꓪ ꓥ ꓟꓲ ꓪꓴ-ꓢ ꓡꓰ ꓣꓳ ꓔꓯ ꓙꓵꓻ ꓠꓲꓹ ꓕꓶꓻ ꓠꓹ ꓟ ꓐꓰ ꓥ ꓡꓳ꓿ ꓦꓬꓼ ꓟꓷꓼ ꓢꓴ ꓔꓯ ꓖꓶ ꓙꓽ ꓠꓹ ꓟ꓾ ꓫꓸ ꓢꓴ ꓔꓯ ꓬꓰ ꓙ ꓠꓹ ꓟ꓾ ꓐꓶ ꓞꓶꓽ ꓟꓽ ꓙꓳ ꓢꓴ ꓔꓯ ꓐꓶ ꓞꓶꓽ ꓗꓪ ꓖꓶ ꓠꓹ ꓟ ꓢꓲ ꓒꓽ ꓬꓰ-ꓢꓴ ꓡꓰ ꓠꓱꓸ ꓒꓯꓼ ꓢꓴ ꓔꓯ ꓫꓱꓸ ꓤ ꓠꓲꓹ ꓐꓰ ꓬꓰ ꓙ ꓔꓳꓹ ꓙ ꓠꓹ ꓟ ꓐꓱ ꓶ ꓣꓳ ꓔꓯ ꓔꓬ ꓝꓲˍ ꓟ ꓬꓲ ꓚꓱ ꓕꓲ ꓟ ꓥ ꓡꓳ ꓐꓰ ꓠꓬꓲ ꓠꓬꓲ ꓟ ꓢꓲ ꓫꓬ ꓓꓳ ꓞꓳ ꓗꓪ ꓐꓰ ꓔꓱꓹ ꓕꓽ ꓖꓶ ꓡ ꓥꓳ꓿